ꓮꓽ ꓙꓵ ꓢꓴ ꓧꓪ ꓧꓪ ꓶꓼ ꓜꓴ ꓫꓱꓹ ꓜꓴˍ ꓟ ꓦꓬꓼ ꓠꓬꓲ ꓒꓱ ꓡ ꓚꓰ꓿ ꓠꓬꓲꓸ ꓠꓬꓲ ꓗꓪ ꓛꓲ ꓪꓴ-ꓢ ꓡꓰ ꓣꓳ ꓔꓯ ꓢꓯꓸ ꓔꓯ ꓝꓲˍ ꓟ ꓑꓶꓸ ꓓꓴ ꓪꓴ-ꓢ ꓣꓱꓽ ꓛꓰ ꓔꓯ ꓮꓽ ꓘꓶꓸ ꓐꓰ ꓫꓸ ꓟꓳ꓿ ꓪꓴ-ꓢ ꓐꓯ ꓘꓶꓽ ꓗꓪ ꓐꓰ ꓕꓲ ꓠꓲꓹ ꓕꓲ ꓪꓽ ꓢꓯꓼ ꓪꓽ ꓣꓴ ꓓꓴ ꓢꓯꓼ ꓪꓽ ꓖꓶ ꓡ ꓘꓳ ꓓꓴ ꓬꓲ ꓡꓯ꓿ ꓟꓲ ꓟꓲ ꓕꓲ ꓟꓳꓼ ꓕꓲ ꓟ ꓣꓴ ꓢꓲ ꓠꓬꓲ ꓢꓯꓼ ꓪꓽ ꓖꓶ ꓠꓲꓹ ꓫꓵˍ ꓟ ꓠꓬ ꓮ ꓟꓲ ꓐꓯˍ ꓟ ꓮꓸ ꓫꓵ ꓔꓯ ꓐꓯ ꓐꓯ ꓢꓲ ꓠꓬꓲ ꓕꓲ ꓟꓳꓼ ꓣꓴ ꓢꓲ ꓠꓬꓲ ꓮꓽ ꓙꓵ ꓢꓴ ꓔꓯ ꓢꓯꓼ ꓪꓽ ꓖꓶ ꓠꓲꓹ ꓫꓵˍ ꓡꓳ꓿ ꓮ ꓟꓲ ꓐꓯˍ ꓟ ꓬꓲ ꓚ ꓟꓲꓽ ꓔꓯ ꓧꓶꓸ ꓕꓯ ꓣꓳ ꓔꓱꓹ ꓠꓬꓲ ꓓꓴ ꓬꓲ ꓡꓯ꓿ ꓮ ꓟꓲ ꓐꓯˍ ꓟ ꓠꓬ ꓦꓲ-ꓐꓱ-ꓣꓴ ꓥꓳꓽ ꓗꓪ ꓐꓰ ꓐꓯ ꓡ ꓟ ꓥ ꓡꓳ꓿ ꓡꓲ-ꓢꓴ ꓥꓳꓽ ꓗꓪ ꓠꓬ ꓮ ꓟꓶꓼ ꓐꓰ ꓣꓱꓽ ꓔ ꓡꓳ꓿ ꓕꓲ ꓚ ꓟꓲꓽ ꓕꓳ ꓶ 16 ꓕꓱ ꓟ 36 ꓝꓲ ꓗꓪ ꓔꓱꓹ ꓟꓳ ꓪ ꓓꓻ ꓡꓳ꓿ ꓡꓲ-ꓢꓴ ꓥꓳꓽ ꓗꓪ ꓐꓰ ꓟꓸ ꓟꓲ ꓠꓯꓸꓼ ꓗꓪ ꓐꓳ ꓔ ꓟ ꓠꓬ ꓕꓱ ꓡꓱ ꓒꓱ ꓡ ꓝꓲ ꓐꓰ ꓐꓯ ꓔ ꓡꓳ꓿ ꓑ ꓫꓬꓼ ꓣꓱ ꓕꓳ 5 ꓕꓱ ꓟ 22 ꓝꓲ ꓠꓯꓸꓼ ꓗꓪ ꓔꓱꓹ ꓟꓳ ꓪ ꓓꓻ ꓡꓳ꓿ ꓬꓲ ꓬꓲꓼ ꓢꓲ ꓠꓬ ꓧꓳꓽ ꓢꓴ ꓕꓲ ꓣꓳ ꓗꓪ ꓐꓰ ꓪꓽ ꓘꓴ ꓗꓷˍ ꓕꓯ ꓥ ꓠꓬ ꓪꓴ-ꓢ ꓔꓯ ꓶꓼ ꓤ ꓫꓴꓹ ꓤ ꓓꓰꓽ ꓗꓷˍ ꓕꓯ ꓡꓳꓹ ꓬꓰ ꓗꓪ ꓑ ꓫꓬꓼ ꓐꓴ ꓕꓲ ꓡꓰꓸ ꓐꓰ ꓐꓯ ꓠ ꓗꓹ ꓟ ꓥ ꓢꓲ ꓔꓳꓹ ꓙˍ ꓟ ꓐꓰ ꓠꓲꓹ ꓧꓳꓽˍ ꓟ ꓬꓲ ꓬꓲꓼ ꓢꓲ ꓥ ꓡꓳ꓿ ꓖꓶ ꓡꓰ ꓠꓬ ꓮ ꓟꓲ ꓐꓯˍ ꓟ ꓕꓱ ꓟ ꓔꓯ ꓘꓶꓽ ꓫꓵꓼ ꓡꓱ ꓗꓪ ꓮ ꓟꓲ ꓔꓯ ꓣꓱꓽˍ ꓟ ꓙ ꓖꓴ ꓗꓪ ꓐꓰ ꓢꓯꓼ ꓣꓳ ꓓꓴ ꓬꓲ ꓡꓯ꓿ ꓘꓶꓽ ꓫꓵꓼ ꓡꓱ ꓗꓪ ꓠꓬ ꓪꓴ-ꓢ ꓔꓯ ꓫꓱꓸ ꓖꓶˍ ꓕꓯ ꓟꓲ ꓮ ꓟꓶꓼ ꓐꓯˍ ꓟ ꓐꓯ ꓘꓶ ꓕꓱ ꓟ ꓔꓯ ꓣꓱꓽˍ ꓡꓳ꓿ ꓕꓲ ꓚ ꓟꓲꓽ ꓕꓳ ꓶ 16 ꓕꓱ ꓟ 36 ꓝꓲ ꓗꓪ ꓬꓲ-ꓢꓷ-ꓡꓰ ꓐꓴ ꓣꓳ ꓬꓲ ꓧꓪ ꓧꓪ ꓪꓴ-ꓢ ꓔꓯ ꓫꓱꓸ ꓖꓶ ꓡꓯ꓿ ꓕꓲ ꓞꓲꓼ ꓕꓲ ꓑ ꓟ ꓤꓲ ꓗꓪ ꓐꓰ ꓕꓲ ꓞꓲꓼ ꓕꓲ ꓑ ꓟ ꓤꓲ ꓗꓪ ꓛꓲ ꓬꓲ ꓔꓯ ꓫꓱꓸ ꓖꓶ ꓡꓯ ꓐꓯˍ ꓡꓳ꓿ ꓖꓳ ꓕꓯ ꓑ ꓫꓬꓼ ꓐꓴ ꓠꓬ ꓮ ꓟꓶꓼ ꓐꓰ ꓐꓯ ꓢꓲ ꓬꓲ ꓧꓪ ꓧꓪ ꓔꓯ ꓫꓱꓸ ꓖꓶˍ ꓡꓳ꓿ ꓟꓴꓽ ꓖꓪ 41 ꓚꓱꓹ ꓟ 13 ꓝꓲ ꓗꓪ ꓠꓬ ꓬꓲ-ꓢꓷ-ꓡꓰ ꓐꓴ ꓣꓳ ꓬꓲ ꓧꓪ ꓧꓪ ꓪꓴ-ꓢ ꓠꓬ ꓕꓲ ꓞꓲꓼ ꓕꓲ ꓑ ꓗꓪ ꓐꓰ ꓕꓲ ꓞꓲꓼ ꓕꓲ ꓑ ꓗꓪ ꓛꓲ ꓫꓱꓸ ꓖꓶ ꓙꓰ ꓙꓳˍ ꓟ ꓥ ꓡꓳ꓿ ꓕꓱ ꓡꓱ ꓒꓱ ꓡ ꓝꓲ ꓥꓳ ꓕꓱ ꓡꓱ ꓒꓱꓼ ꓡ ꓝꓲ꓿ ꓕꓱ ꓗꓪ ꓕꓱ ꓡꓱ ꓒꓱꓼ ꓡ ꓝꓲ ꓐꓯˍ ꓟ ꓠꓬ ꓠꓲꓹ ꓧꓳꓽˍ ꓟ ꓢꓷꓸ ꓡꓰ ꓓꓴ ꓔꓳꓹ ꓜꓽˍ ꓟ ꓢꓷꓸ ꓡꓰ ꓓꓴ ꓥ ꓢꓲ ꓥꓳ ꓣꓳ ꓐꓴ ꓕꓲ ꓡꓰˍ ꓐꓰ ꓪꓴ-ꓢ ꓔꓯ ꓫꓱꓸ ꓖꓶ ꓓꓴ ꓖꓪ ꓓꓴ ꓬꓰ ꓡꓯ ꓐꓰ ꓔꓳꓹ ꓜꓽ ꓘꓶꓽ ꓥ ꓡꓳ꓿ 73 ꓚꓱꓹ ꓟ ꓟꓴ ꓖꓪꓽ 19 ꓝꓲꓸ ꓗꓪ ꓠꓬ ꓕꓲ ꓞꓲꓼ ꓕꓲ ꓑ ꓗꓪ ꓛꓲ ꓟꓲ ꓓꓳꓽ ꓜꓳꓽˍ ꓟ ꓬꓲ ꓟꓬꓱ ꓔꓯ ꓫꓱꓸ ꓖꓶ ꓡꓯ꓿ ꓟꓵꓽ ꓗꓳꓹ ꓓꓵ ꓓꓵ ꓮꓽ ꓙꓵ ꓡꓱꓸꓼ ꓗꓪ ꓠꓬ ꓬꓲ ꓐꓱꓼ ꓡꓱꓼ ꓡꓱˍ ꓟ ꓡꓰ ꓐꓲ ꓡꓰ ꓝꓲ꓿ ꓕꓱ ꓡꓱ ꓒꓱꓼ ꓡ ꓝꓲ꓿ ꓥꓳ ꓕꓱ ꓡꓱ ꓒꓱꓼ ꓡ ꓝꓲ꓿ 89 ꓚꓱꓹ ꓟ ꓟꓴꓽ ꓖꓪꓽ 52 ꓝꓲꓸ ꓗꓪ ꓠꓬ ꓕꓲ ꓞꓲꓼ ꓕꓲ ꓑ ꓗꓪ ꓛꓲ ꓬꓲ ꓧꓪꓽ ꓧꓪꓽ ꓔꓯ ꓫꓱꓸ ꓖꓶ꓿ ꓕꓱ ꓡꓱ ꓒꓱꓼ ꓡ ꓝꓲ꓿ ꓥꓳ ꓕꓱ ꓡꓱ ꓒꓱꓼ ꓡ ꓝꓲ꓿ ꓘꓶꓽ ꓫꓵꓼ ꓡꓱ ꓗꓪ ꓕꓱ ꓡꓱ ꓒꓱꓼ ꓡ ꓝꓲ ꓐꓯˍ ꓟ ꓔꓯ ꓕꓲ ꓧꓪꓹ ꓡꓰ ꓣꓱꓽ ꓔ ꓟ ꓠꓬ ꓪꓽ ꓘꓴˍ ꓕꓯ ꓥ ꓠꓬ ꓪꓴ-ꓢ ꓟꓲꓽ ꓙꓬ ꓗꓪ ꓶꓼ ꓤ ꓫꓱꓹ ꓤ ꓓꓰꓽˍ ꓕꓯ ꓣꓱꓽˍ ꓟ ꓥ ꓢꓲ ꓠꓬꓲꓽ ꓧꓪꓹ ꓣꓱꓽ ꓔ ꓟ ꓢꓷꓸ ꓡꓰ ꓓꓴ ꓠꓬ ꓪꓴ-ꓢ ꓔꓯ ꓫꓱꓸ ꓖꓶˍ ꓕꓯ ꓣꓱꓽˍ ꓟ ꓢꓷꓸ ꓡꓰ ꓓꓴ ꓥ ꓡꓳ꓿ ꓠꓬꓲꓽ ꓚ ꓮ ꓟꓶ ꓐꓯˍ ꓟꓲ ꓐꓯˍ ꓡꓳ꓿ ꓘꓶꓽ ꓫꓵꓽ ꓫꓵꓽ ꓗꓪ ꓮ ꓟꓯ ꓣꓱꓽ ꓔ ꓟ ꓔꓯ ꓔꓱꓹ ꓠꓬꓲ ꓡꓯ꓿ ꓘꓶꓽ ꓫꓵꓽ ꓫꓵꓽ ꓗꓪ ꓣꓱꓽ ꓔ ꓟ ꓮ ꓟꓯ ꓠꓬ ꓕꓲ ꓐꓱ ꓟ ꓕꓳ ꓶ ꓡꓯꓼ ꓫꓴ ꓐꓳ ꓖꓶˍ ꓕꓯ ꓡꓳꓹ ꓬꓰˍ ꓕꓯ ꓣꓱꓽ ꓔ ꓟ ꓙꓳˍ ꓡꓳ꓿ ꓝꓮꓲ ꓕꓲ ꓐꓱ ꓠꓬ ꓬꓰ-ꓢꓴ ꓔꓯ ꓟꓲ ꓓꓳꓽ ꓖꓶˍ ꓟ ꓐꓰ ꓠꓬꓲꓽ ꓧꓪꓹ ꓕꓲ ꓧꓪꓹ ꓬꓯꓼ ꓡ ꓟ ꓐꓰ ꓟꓲ ꓠꓯ ꓡꓳꓹ ꓬꓰˍ ꓟ ꓔꓯ ꓮꓽ ꓙꓵ ꓠꓬ ꓡꓳꓹ ꓬꓰꓳ ꓐꓰ ꓢꓷꓸ ꓡꓰ ꓓꓴ ꓗꓪ ꓐꓰ ꓣꓱꓽ ꓔ ꓟ ꓙꓳˍ ꓡꓳ꓿ ꓟꓳꓸ ꓖꓶ ꓓꓴ ꓕꓳ 22 ꓕꓱ ꓟ 20 ꓝꓲꓸ 21 ꓝꓲꓸ ꓗꓪ ꓕꓱ ꓟꓬ ꓫꓵꓽ ꓔꓯ ꓢꓷꓸ ꓙ ꓟꓳ ꓙ ꓢꓴ ꓡꓰ ꓥꓳ ꓥꓪ ꓮꓸ ꓟꓲꓸ ꓟꓲ ꓡ ꓥꓳ ꓐꓯˍ ꓡꓳ꓿ ꓕꓱ ꓡꓱ ꓒꓱꓼ ꓡ ꓝꓲ ꓡꓯ ꓢꓲ ꓒꓽ ꓬꓰ-ꓢꓴꓳ꓿ ꓢꓲ ꓒꓽ ꓬꓰ-ꓢꓴ ꓣꓱꓽ ꓛꓰ ꓠꓬ ꓢꓲꓽ ꓫꓬ ꓢꓴ ꓮꓽ ꓙꓵ ꓐꓰ ꓕꓲ ꓪꓽ ꓙꓳ ꓝꓲ ꓕꓱ ꓡꓱ ꓒꓱꓼ ꓡ ꓝꓲ꓿ ꓕꓱ ꓗꓪ ꓐꓯ ꓔ ꓟ ꓕꓱ ꓡꓱ ꓒꓱꓼ ꓡ ꓝꓲ ꓐꓯˍ ꓟ ꓠꓬ ꓡꓳꓹ ꓬꓰˍ ꓟ ꓦꓬꓼ ꓠꓬꓲ ꓗꓪ ꓢꓲ ꓒꓽ ꓝꓮꓲ ꓕꓲ ꓧꓪꓹ ꓡ ꓥꓳ ꓐꓯˍ ꓟ ꓔꓯ ꓐꓯ ꓔ ꓟ ꓬꓲ ꓢꓲ ꓥ ꓡꓳ꓿ ꓟꓳꓸ ꓖꓶ ꓓꓴ ꓕꓳ ꓗꓪ ꓡꓳꓸ ꓠꓬꓲˍ ꓕꓯ ꓢꓲ ꓒꓽ ꓬꓰ-ꓢꓴ ꓔꓯˍ ꓟꓲ ꓮ ꓟꓶ ꓖꓳ ꓕꓲ ꓣꓳ ꓐꓰ ꓐꓳ ꓔ ꓡꓳ꓿ ꓟꓳꓸ ꓖꓶ ꓓꓴ ꓕꓳ 3 ꓕꓱ ꓟ 14 ꓝꓲꓸ ꓗꓪ ꓕꓯꓽ ꓢꓲ ꓗꓪ ꓐꓯ ꓗꓷ ꓟ ꓮꓽ ꓙꓵ ꓠꓬ ꓪꓽ ꓘꓴˍ ꓕꓯ ꓣꓱꓽ ꓔꓬ ꓟ ꓥ ꓢꓲ ꓪꓴ-ꓢ ꓐꓯ ꓘꓶꓽ ꓗꓪ ꓟꓳꓻ ꓪˍ ꓟ ꓥꓳ꓿ ꓮ ꓟꓶ ꓟ ꓣꓳ ꓦꓬꓼ ꓠꓬꓲ ꓗꓪ ꓛꓲ ꓡ ꓕꓯ ꓕꓲ ꓐꓱ ꓢꓴ ꓠꓬ ꓪꓽ ꓘꓴ ꓢꓴ ꓪꓽ ꓘꓴˍ ꓟ ꓘꓶꓽ ꓔꓯ ꓠ ꓠꓹ ꓢꓲ ꓪꓽ ꓘꓴ ꓟꓽ ꓓꓳ ꓡꓰ ꓕꓯ ꓡꓰ ꓮ ꓟꓰ ꓐꓯ ꓢꓴ ꓙꓳˍ ꓡꓳ꓿ ꓖꓳ ꓟˍ ꓟꓲ ꓪꓽ ꓘꓴ ꓢꓴ ꓡꓰ ꓘꓴ ꓔꓬ ꓟ ꓪꓽ ꓘꓴ ꓘꓶꓽ ꓔꓯ ꓔꓳꓹ ꓙ ꓔꓬ ꓟ ꓥ ꓠꓬꓲ ꓮꓸ ꓫꓵ ꓐꓯ ꓓꓴ ꓟꓽ ꓙꓳ꓿ ꓖꓳ ꓡꓱ ꓠꓬꓲ ꓣꓳ ꓢꓷꓸ ꓔ ꓓꓴ ꓠꓬ ꓕꓱ ꓡꓱ ꓒꓱ ꓡ ꓝꓲ ꓐꓯˍ ꓟ ꓠꓬ ꓪꓽ ꓘꓴ ꓢꓴ ꓡꓰ ꓘꓴ ꓓꓳ ꓡꓰ ꓕꓯ ꓕꓱ ꓡꓱ ꓒꓱ ꓡ ꓝꓲ ꓐꓰ ꓣꓳ ꓐꓯˍ ꓟ ꓠꓬ ꓣꓳ ꓟꓶ ꓠꓲꓹ ꓫꓵˍ ꓟ ꓖꓳ ꓟ ꓠꓬ ꓪꓴ-ꓢ ꓔꓯ ꓐꓯ ꓖꓶ ꓔꓬ ꓟ ꓥ ꓢꓲ ꓪꓴ-ꓢ ꓥ ꓟꓲ ꓣꓳ ꓓꓰꓽ ꓗꓷ ꓟ ꓪꓽ ꓘꓴ ꓘꓶꓽ ꓔꓯ ꓒꓳꓹ ꓖꓶ ꓡ ꓥꓳ ꓐꓰ ꓐꓯˍ ꓟ ꓢꓷꓸ ꓡꓰ ꓓꓴ ꓗꓪ ꓐꓰ ꓕꓱ ꓡꓱ ꓒꓱ ꓡ ꓝꓲ ꓐꓰ ꓐꓯˍ ꓟ ꓥ ꓡꓳ ꓐꓰ ꓢꓷꓸ ꓔ ꓓꓴ ꓬꓲꓼ ꓡꓯ꓿ ꓮꓽ ꓙꓵ ꓢꓴ ꓔꓯ ꓪꓴ-ꓢ ꓶꓼ ꓥꓳ ꓙꓱ ꓗꓷ ꓚꓰ꓿ ꓕꓱ ꓡꓱ ꓒꓱ ꓡ ꓚꓰ꓿